ꓮꓸ ꓙꓵ ꓓꓴ ꓓꓴ ꓣꓱꓽ ꓢꓲ ꓠꓲ ꓕꓲ ꓠꓬꓲ ꓘꓶꓽ ꓕꓱ ꓠꓲꓹ ꓫꓵˍ ꓥ꓿ ꓣꓳ ꓟꓸ ꓒ ꓞꓳ ꓟꓳ ꓕꓲ ꓟꓳꓻ ꓠ ꓬꓲ ꓞꓳ ꓙꓳˍ ꓟ ꓘꓴ ꓠꓯꓸꓼ ꓗꓪ ꓣꓳ ꓞꓳ ꓤ ꓟꓬꓹ ꓔꓯ ꓠꓲꓹ ꓟ ꓗꓪ ꓫꓱꓹ ꓗꓷꓳ ꓥ꓿ ꓥꓪ ꓕꓲ ꓕꓲ ꓣꓳ ꓔꓯ ꓥ ꓟꓲ ꓬꓴ-ꓓꓲ-ꓬ ꓟꓵꓽ ꓢꓴ ꓚꓽ ꓚꓽ ꓥꓳ ꓥ꓿ ꓛꓳꓽ ꓒꓯꓹ ꓟꓯꓹ ꓠ ꓠꓬꓲ ꓟ-ꓡꓯ-ꓫꓬ ꓗꓪ ꓗꓰ ꓕꓽ ꓗꓷ꓾ ꓪꓽ ꓒꓴ ꓟꓯꓼ ꓗꓰ ꓕꓽ ꓗꓷ꓾ ꓟꓸ ꓒꓳꓹ ꓗꓷ ꓟ ꓔꓬ ꓡꓰ ꓘꓹ ꓠꓬꓹ ꓥ ꓐꓯ꓿ ꓮ ꓠꓯ ꓬꓲ ꓟꓲ ꓡꓱꓸ ꓐꓯ ꓖꓴ ꓟꓽ ꓓ ꓐꓯꓳ꓿ ꓥ ꓠꓬꓹ ꓖꓴ ꓟ ꓥ ꓟꓲ ꓙꓲ ꓠ ꓖꓬ ꓕꓽ ꓟꓸ ꓒ ꓢꓯꓼ ꓙꓳˍ ꓕꓽ ꓥ ꓕꓽ ꓬꓲ ꓥ ꓔꓯ ꓡ꓿ ꓬꓲ ꓢꓯꓼ ꓟꓽ ꓙꓳˍ ꓕꓽ ꓥ ꓬꓲ ꓔꓯ ꓖꓬ꓿ ꓮ ꓡꓲ ꓕꓲ ꓘꓳꓹ ꓖꓬ ꓔꓯ ꓟꓽ ꓜꓲꓼ ꓧꓳ ꓬꓲ ꓡ ꓟꓽ ꓠ꓿ ꓮ ꓕꓽ ꓮꓽ ꓢꓳ ꓟꓸ ꓒ ꓕꓶꓻ ꓐꓯ ꓗꓳꓸ ꓬꓰˍ ꓟ ꓡꓰ ꓐꓰ ꓬꓲ ꓗꓪ ꓚꓳ ꓣꓳ ꓢꓳ ꓟꓶ ꓓꓴ ꓮꓽ ꓘꓶꓸ ꓙꓳˍ꓿ ꓖꓳ ꓗꓷ ꓥ ꓓꓴ ꓓꓴ ꓐꓯ ꓠꓲꓹ ꓫꓵˍ ꓶꓼ ꓙꓲ ꓢꓴ ꓐꓱ ꓶ ꓥꓪ ꓐꓱ ꓶ ꓓꓰꓽ ꓟꓽ ꓥ꓿ ꓧꓪꓽ ꓒꓴ ꓥꓪ ꓐꓯ ꓕꓯ the secret of long life. You know the secret of long life? Some people say, "Just keep breathing." ꓢꓲ ꓠꓴ ꓢꓯꓼ ꓦ ꓕ ꓑꓳꓸ ꓠꓲ ꓟꓽ ꓫꓵˍ ꓙꓳ꓿ ꓢꓯꓼ ꓟ ꓒ ꓚꓲ ꓦ꓿ ꓖꓳ ꓗꓷ ꓟꓸ ꓒ ꓕꓲ ꓟꓳꓻ ꓠ ꓗꓪ ꓚꓳ ꓔꓯ ꓢꓴ ꓓꓴ ꓙꓳˍ ꓟ ꓡꓰ ꓥ ꓐꓯ ꓕꓯ ꓠꓬ ꓟꓸ ꓒ ꓮ ꓘꓰ ꓢ ꓪꓴꓸ ꓠꓬꓲ ꓖꓶ ꓐꓯ ꓗꓴꓷ ꓣꓳ꓿ ꓪꓴꓽ ꓧꓶ ꓠꓹ ꓐꓯ ꓘꓶꓽ ꓟ ꓟꓽ ꓙꓳˍ꓿ ꓬꓲ ꓓꓲ-ꓫꓲ-ꓠꓷ-ꓣꓲ ꓗꓪ ꓪꓴꓽ ꓧꓶ ꓠꓹ ꓐꓯˍ ꓟ ꓟꓽ ꓙꓳˍ꓿ ꓣꓲ-ꓕꓯ-ꓟꓯꓼ ꓐꓯˍ ꓟ ꓟꓽ ꓙꓳˍ꓿ ꓥ ꓠꓽ ꓟꓶ ꓠꓽ ꓟꓸ ꓒ ꓟꓳꓽ ꓗꓷ ꓬꓰˍ ꓟ ꓑꓶꓸ ꓓꓴ ꓪꓴꓽ ꓧꓶ ꓠꓽ ꓣꓳ ꓐꓯˍ ꓟ ꓟꓽ ꓙꓳˍ꓿ ꓬꓲ ꓥꓳ ꓥ ꓔꓯ ꓐꓯ ꓖꓶ ꓡ ꓟꓸ ꓒꓳꓹ ꓥ ꓤ ꓠꓱ ꓕꓶ ꓥꓳ ꓘꓴ ꓞꓳ ꓢꓳ ꓤ ꓗꓷ ꓗꓪ ꓟꓸ ꓒꓳꓹ ꓠꓴ ꓟꓳꓽ ꓡꓳ ꓠꓴ ꓧꓶ ꓠꓽ ꓐꓯˍ ꓮ ꓡꓲ ꓠꓽ ꓓ ꓥ꓿ ꓥ ꓙꓬ ꓘꓶꓸ ꓟꓽ ꓙꓳ꓿ ꓥ ꓘꓶꓸ ꓢꓯꓼ ꓕꓵꓼ ꓠ ꓔ ꓡꓰ ꓐꓯˍ꓿ ꓮ ꓐꓳ ꓓꓴ ꓪꓴꓽ ꓧꓶ ꓠꓽ ꓟꓽ ꓗꓴꓸ ꓢꓲ ꓠꓬ ꓢꓯꓼ ꓟꓬ ꓟ ꓮꓽ ꓘꓶꓸ ꓫꓵˍ ꓐꓯ꓾ ꓤꓲ ꓟ ꓮꓽ ꓘꓶꓸ ꓫꓵˍ ꓐꓯ꓿ ꓣꓳ ꓕꓲ ꓐꓴ ꓟ ꓢꓯꓼ ꓙꓳ ꓙꓳ ꓪꓽ ꓠꓬꓲ ꓠꓬꓲ ꓔꓬ ꓠꓲ ꓫꓵˍ ꓢꓯꓼ ꓟ ꓮꓽ ꓘꓶꓸ ꓓꓳ꓿ ꓦ ꓕꓲ ꓒꓳꓹ ꓮꓸ ꓢꓲ ꓢꓯꓼ ꓟ ꓮꓽ ꓘꓶꓸ ꓬꓰ꓿ ꓧꓪꓽ ꓗꓳ ꓓꓵꓽ ꓕꓲ ꓒꓳꓹ ꓗꓷ ꓚꓲ ꓟ ꓔꓲ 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 ꓠꓬꓹ ꓕꓯ ꓟꓯꓼ ꓕꓯ ꓟꓽ ꓫꓵ ꓡ꓿ ꓮ ꓠꓲꓹ ꓗꓳꓸ ꓡ ꓟ ꓠꓬꓲꓽ ꓘꓳꓼ ꓕꓽ ꓮꓽ ꓬꓲ ꓘꓰ ꓐꓹ ꓐꓲ ꓠꓲ ꓮꓽ ꓔ ꓒꓳ ꓥ ꓜꓽ ꓟꓽ ꓜꓽ ꓟ ꓥꓪꓽ ꓞꓲ ꓠꓬꓲ ꓙꓳˍ ꓐꓯ꓿ ꓮ ꓐꓶ ꓮ ꓬꓰ ꓚ ꓚ ꓥꓳ ꓐꓯ꓾ ꓚ ꓚ ꓠꓯ ꓟꓽ ꓓ ꓐ ꓓ ꓥꓳ ꓐꓯ꓿ ꓮ ꓠꓴ ꓡꓰ ꓓ ꓐꓯ ꓥ ꓗꓷ ꓔꓲ ꓤ ꓠꓬ ꓐꓯ꓾ ꓕꓲ ꓫꓵꓽ ꓠ ꓗꓷ ꓟꓴꓽ ꓗꓪ ꓟ ꓠꓬ ꓠꓲꓹ ꓛꓵꓽ ꓗꓷ ꓐꓯ ꓥꓳ꓿ ꓠꓬꓲ ꓫꓵꓽ ꓠ ꓡꓰ ꓔꓳꓹ ꓗꓬ ꓬꓲ ꓙꓬ ꓟ ꓡꓶꓽ ꓢꓲ ꓠꓲ ꓪꓴꓸ ꓗꓸ ꓠꓯ ꓟꓸ ꓒ ꓕꓲ ꓟꓳꓸ ꓠꓯꓹ ꓔꓯ ꓜꓲꓽ ꓧꓳꓽ ꓬꓳ꓿ ꓬꓲ ꓦꓬꓼ ꓡ ꓐꓯ꓿ ꓬꓲ ꓔꓯ ꓜꓲꓽ ꓧꓳꓽ ꓕꓽ ꓮ ꓕꓯ ꓜꓲꓽ ꓧꓳꓽ ꓡꓰ ꓢꓳ ꓟꓶ ꓓꓴ ꓙꓳ꓿ This man has something, always have something to share with us. ꓥ ꓟꓲ ꓙꓲ ꓠ ꓖꓬ ꓓꓽ ꓔꓳ ꓐꓯꓳ ꓫꓵꓽ ꓟ ꓥ꓿ ꓜꓲꓽ ꓧꓳꓽ ꓓꓴ ꓛꓳꓽ ꓒꓯꓹ ꓔꓶ ꓐꓯ ꓖꓴ ꓟꓽ ꓓ꓿ ꓖꓳ ꓡꓱ ꓥ ꓟꓲ ꓟꓸ ꓒ ꓕꓲ ꓟꓳꓸ ꓠꓹ ꓔꓯ ꓜꓲꓽ ꓕꓯ ꓣꓳ ꓢꓳ ꓟꓶ ꓓꓴ ꓙꓳ꓿ ꓬꓲ ꓥꓪ ꓔꓯ ꓐꓯ ꓮ ꓔ ꓒꓳ ꓠꓴ ꓔꓯ ꓗꓹ ꓕꓯ ꓠꓴ ꓪꓽ ꓘꓹ ꓡ ꓢꓲ ꓠꓲ ꓠꓴ ꓒ ꓔꓯ ꓟꓸ ꓟꓲ ꓟꓸ ꓢꓴ ꓟꓽ ꓥ ꓥꓳ ꓐꓯ꓿ ꓥ ꓬꓲ ꓧꓪꓸ ꓟꓽ ꓧꓪꓸ ꓛꓲ ꓢꓲ ꓖꓳ ꓕꓯ ꓦꓲ ꓬꓲ ꓗꓪ ꓦ ꓕꓲ ꓒꓳꓹ ꓐꓯ ꓕꓯ ꓠꓬ ꓢꓲ ꓔꓶ ꓟꓽ ꓒꓴ ꓢꓲ ꓬꓲ ꓥꓪ ꓠꓴ ꓘꓹ ꓡ ꓕꓯ ꓥ ꓒꓴ ꓖꓲ ꓖꓲ ꓠꓬ ꓢꓲ ꓡ꓿ ꓥꓪ ꓠꓴ ꓮ ꓐ ꓔꓯ ꓶꓼ ꓓꓳ ꓫꓱꓹ ꓓꓳ ꓟꓸ ꓖꓶ ꓐꓯ ꓕꓯ ꓮꓽ ꓘꓶꓸ ꓖꓲ ꓠꓲꓹ ꓟꓽ ꓫꓬ ꓒ ꓕꓲ ꓗꓪ ꓮ ꓡꓲ ꓕꓲ ꓝꓲꓸ ꓟ ꓟꓯꓻ ꓠꓬ ꓟꓽ ꓢꓲ꓾ ꓮ ꓡꓲ ꓝꓲꓸ ꓟ ꓩꓴ ꓠꓬ ꓟꓽ ꓢꓲ꓿ ꓥ ꓚꓲ ꓟ ꓕ ꓑꓳꓸ ꓠꓬ ꓛꓳꓽ ꓒ ꓐꓲ ꓤ ꓕꓯ ꓗꓹ ꓟꓽ ꓛꓳ ꓕꓯ ꓒ ꓡ ꓟ ꓬꓲ ꓡ ꓞꓳ ꓟ ꓣꓳ ꓡꓳ ꓕꓯ ꓧꓪ ꓞꓲ ꓦꓬꓼ ꓟ ꓬꓰ ꓬꓰ꓿ ꓮ ꓡꓯ ꓢꓴ ꓗꓹ ꓟꓽ ꓘꓳ ꓛꓲ ꓠꓬꓹ ꓐꓴ ꓠ ꓛꓲ ꓖꓰ ꓢꓰ ꓖꓰ ꓖꓴ꓿ ꓮ ꓢꓴ ꓟꓸ ꓒ ꓕꓯ ꓐꓯ ꓗꓴ ꓬꓰ꓿ ꓬꓲ ꓗꓴ ꓓꓯꓹ ꓢꓪ ꓕꓯ ꓕꓲ ꓠꓶ ꓔ ꓓꓯ ꓖꓳ ꓗꓷ ꓬꓲ ꓠꓽ ꓡ ꓟ ꓡꓰ ꓔ꓿ ꓥꓪ ꓠꓴ ꓐꓽ ꓠꓽ ꓧꓶꓸ ꓕꓯ ꓡ ꓟ ꓡꓰ ꓔ ꓟ ꓬꓲ ꓔꓯ ꓜꓲꓼ ꓧꓳ ꓗꓸ ꓠꓯ ꓮꓽ ꓠꓬꓹ ꓡꓰ ꓗꓷ ꓬꓳ꓿ ꓬꓲ 1976 ꓘꓳ ꓕꓯ ꓡ ꓣꓳ ꓟ ꓥ꓿ 1977 ꓘꓳ 4 ꓦ ꓕꓯ ꓥꓪ ꓠꓴ ꓕꓲ ꓦꓲ ꓢꓴ ꓖꓳ ꓓꓱ ꓔꓲ ꓪꓳ꓿ ꓪꓴ-ꓢ ꓔꓯ ꓫꓸ ꓟꓳ꓿ ꓬꓲ ꓛꓳ ꓟꓳ ꓔꓯ ꓠꓲꓹ ꓐꓯ ꓮꓸ ꓫꓵ ꓟꓽ ꓙꓲ ꓗꓷ ꓶꓼ ꓓꓳ ꓫꓴꓹ ꓓꓳ ꓕꓲ ꓒꓳꓹ ꓬꓲ ꓔꓯ ꓶꓼ ꓡꓯꓼ ꓙꓲ ꓮ ꓠꓯ꓿ It's long story. I have to cut it short. ꓟꓸ ꓒ ꓕꓲ ꓟꓳꓸ ꓠꓽ came to Thailand in 1974. And during that time, he came to my village. And my father was the very difficult man to handle. Not many evangelists want to be around him. But Timona, he, like Bobby said, He has a heart of gold, and he also have a heart of lion. He is the one that tame my father, made him turn him from the tiger to be a cat. In 1977, in the month of April, our whole family came to the Lord and we were baptized. Praise the Lord. We owe him. We owe him. ꓗꓪ ꓟꓲ ꓣꓳ ꓔ looking forward to see him. So remember him. Remember how to keep being active, how to be the true disciple of Jesus Christ. ꓚꓵ ꓚꓵ ꓢꓲ ꓒꓽ ꓬꓰ-ꓢꓴ ꓗꓷ ꓠꓬ ꓛꓳ ꓢꓳ ꓢꓴ ꓮ ꓡꓲ ꓬꓰ ꓐꓯ ꓟ ꓬꓲ ꓔꓯ ꓔꓯ ꓢꓴ ꓫꓸ ꓟꓳ꓿